ꓟꓴ ꓐꓳ ꓠꓲꓹ ꓔꓯ ꓗꓹ ꓓꓳ ꓗꓷ ꓟ ꓠꓬꓲ ꓠꓬꓲ ꓟ ꓢꓲ ꓫꓬ ꓕꓳ ꓶ ꓤ ꓠꓬ ꓟ-ꓗꓴ ꓕꓳ ꓶ 9 ꓕꓱ 14 ꓗꓪ ꓐꓰ 29 ꓞꓲ ꓗꓪ ꓛꓲ ꓥ ꓡꓳ꓿ ꓛꓳ ꓒꓰ ꓐꓴ ꓔꓬ ꓗꓪ ꓬꓲ ꓪꓽ ꓛꓲ ꓡ ꓠꓬ ꓬꓲ ꓪꓽ ꓚꓳ ꓡꓳ ꓗꓪ ꓞꓳ ꓜꓴ ꓞꓳ ꓟꓲ ꓔꓬ ꓢꓲ ꓙꓽ ꓗ ꓟ ꓒ ꓐꓴ ꓕꓲ ꓐꓱ ꓠꓬ ꓛꓳ ꓒꓰ ꓐꓴ ꓐꓰ ꓘꓳ ꓡꓰ ꓘꓳ ꓔꓬ ꓟ ꓔꓯ ꓟꓳꓻ ꓡꓳ꓿ ꓞꓳ ꓜꓴ ꓮꓽ ꓙꓵ ꓬꓰ-ꓢꓴ ꓔꓯ ꓟꓳꓻ ꓖꓶ ꓟꓶ ꓕꓯ ꓮꓽ ꓘꓶꓸ ꓓꓴꓽ ꓙ ꓟꓳ ꓡꓰ ꓠꓬꓲ ꓔꓷꓹ ꓙꓰ ꓢꓲ ꓬꓲ ꓔꓯ ꓒꓴ ꓗꓹ ꓬꓰ ꓡꓳ꓿ ꓬꓰ-ꓢꓴ ꓡꓰ ꓬꓲ ꓪꓽ ꓔꓯ ꓠꓴ ꓪꓽ ꓠꓬ ꓬꓲ ꓪꓽ ꓐꓰ ꓮꓸ ꓫꓵ ꓧꓳꓺ ꓡꓰ ꓘꓳ ꓔꓬ ꓡ ꓐꓰ ꓠꓽ ꓠꓬ ꓡꓳ꓿ ꓞꓳ ꓜꓴ ꓖꓳ ꓡꓳ ꓗꓪ ꓟ ꓕꓲ ꓣꓳ ꓡꓰ ꓬꓲ ꓔꓯ ꓒꓳꓹ ꓖꓶ ꓢꓲ ꓟꓸ ꓒꓽꓳ ꓥꓪ ꓮ ꓐꓲ ꓔꓯ ꓟꓶ ꓠꓲꓽ ꓕꓲ ꓟ ꓓꓯ ꓠꓬꓲ ꓠꓴ ꓔꓬ ꓗꓪ ꓧꓳꓽ ꓡꓺꓳ꓿ ꓬꓲ ꓮ ꓕꓯ ꓚꓵ ꓡ ꓠꓬ ꓖꓳ ꓕꓯ ꓶꓻ ꓐꓲ ꓡꓰ ꓢꓲ ꓟꓶ ꓶꓻ ꓩꓴ ꓟꓲ ꓓꓳ ꓡ ꓢꓲ ꓠꓬꓲ ꓢꓲ ꓛꓲ ꓶꓻ ꓠꓬꓲ ꓐꓰ ꓗꓹ ꓢꓲ ꓖꓳ ꓓꓱꓽ ꓟꓲ ꓗꓳ ꓡꓰ ꓡꓳ꓿ ꓠꓴ ꓛꓳ ꓒꓰ ꓐꓴ ꓔꓯ ꓠꓲꓽ ꓕꓱ ꓟ ꓗꓹ ꓓꓳ ꓙ ꓡꓰ ꓐꓰ ꓗꓷ ꓟꓲ ꓬꓲ ꓪꓽ ꓠꓬ ꓗꓹ ꓓꓳ ꓗꓷ ꓟꓽ ꓐ ꓡ ꓐꓴ ꓐꓯ ꓡꓳ꓿ ꓬꓰ-ꓢꓴ ꓡꓰ ꓒꓳꓹ ꓖꓶ ꓢꓲ ꓙꓵꓻ ꓠꓲꓹ ꓟꓽ ꓙꓳ ꓟ ꓕꓲ ꓢꓲ ꓢꓲ ꓐꓴ ꓥꓪ ꓠꓬ ꓠꓴ ꓪꓽ ꓐꓰ ꓮ ꓡꓲ ꓟꓶ ꓛꓲ ꓔꓬ ꓠꓯꓹ ꓡ꓾ ꓠꓴ ꓪꓽ ꓔꓯ ꓮ ꓡꓲ ꓟꓶ ꓛꓲ ꓜꓲ ꓖꓶ ꓠꓯꓹ ꓡ꓾ ꓬꓲ ꓔꓯ ꓥꓪ ꓔꓬ ꓗꓪ ꓧꓳꓽ ꓔꓯꓹ ꓡꓰ ꓐꓰ ꓗꓷ ꓡꓳ꓿ ꓬꓲ ꓪꓽ ꓡꓰ ꓬꓲ ꓔꓯ ꓧꓳꓽ ꓔꓯꓹ ꓡ ꓠꓬ ꓬꓰ-ꓢꓴ ꓔꓯ ꓟꓳꓻ ꓖꓶ ꓟꓶ ꓕꓯ ꓤ ꓪꓴꓽ ꓡꓲ ꓤ ꓔꓯ ꓠꓲꓽ ꓚꓵ ꓚꓵ ꓡ ꓢꓲ ꓟꓴ ꓛꓰ ꓗꓪ ꓓꓳ ꓡꓰ ꓢꓲ ꓠꓬꓲ ꓟꓶ ꓶꓻ ꓩꓴ ꓓꓳ ꓠꓬꓲ ꓒꓳꓹ ꓡꓳ ꓒꓳꓹ ꓡꓳ ꓗꓷ ꓡꓰꓳ꓿ ꓬꓰ-ꓢꓴ ꓡꓰ ꓬꓲꓻ ꓐ ꓐ ꓔꓯ ꓬꓲ ꓕꓱ ꓡꓱ ꓗꓹ ꓟ ꓮ ꓡꓲ ꓟꓶ ꓛꓲ ꓥ ꓡ ꓐꓰ ꓠ ꓠꓬ ꓕꓯ ꓤ ꓠꓱ ꓤ ꓕꓯ ꓡꓰ ꓥꓳ꓿ ꓠꓲꓽ ꓠꓬ ꓬꓲ ꓔꓯ ꓫꓵꓻ ꓢꓲ ꓠꓹ ꓟ ꓮꓸ ꓓꓳ ꓗꓴꓷꓼ ꓟꓲ ꓣꓱꓽ ꓙꓰ ꓗꓴꓷꓼ ꓟꓲ ꓮꓽ ꓟꓬꓹ ꓧꓪ ꓡꓱꓸ ꓓꓴꓽ ꓡꓰ ꓢꓴ ꓠꓴ ꓐ ꓡ ꓠꓬ ꓥꓪ ꓠꓴ ꓔꓯ ꓫꓵꓸ ꓤ ꓢꓲ ꓬꓲꓻ ꓙ ꓡꓰ ꓐꓯ ꓡꓳ꓿ ꓬꓰ-ꓢꓴ ꓡꓰ ꓬꓲ ꓔꓯ ꓠꓴ ꓮꓸ ꓫꓵ ꓪꓴꓸ ꓠꓬꓲ ꓐ ꓡ ꓠꓬ ꓐꓯ ꓡ꓿ ꓙꓵꓻ ꓠꓲꓹ ꓙꓳ ꓢꓴ ꓐꓴ ꓐꓱ ꓶ ꓠꓬ ꓮꓸ ꓫꓵ ꓟꓲ ꓐ ꓡ ꓥꓳ ꓐꓰ ꓗꓷ ꓡꓳ꓿ ꓞꓼ ꓐꓰ ꓤ ꓠꓱ ꓬꓲ ꓐꓹ ꓐ ꓠꓬ ꓥꓪ ꓙꓵꓻ ꓡꓳ꓿ ꓥꓪ ꓙꓵꓻ ꓟ ꓡꓳꓼ ꓟ ꓗꓪ ꓠꓴ ꓬꓲꓻ ꓙ ꓡꓰ ꓐꓰ ꓐꓯ ꓡꓳ꓿ ꓞꓳ ꓜꓴꓻ ꓠꓲꓹ ꓞ ꓜꓲꓼ ꓡ ꓟ ꓔꓯ ꓬꓰ-ꓢꓴ ꓟꓳꓻ ꓖꓶ ꓠꓬ ꓬꓲ ꓡꓲꓽ ꓠꓲꓽ ꓔꓯ ꓕꓼ ꓢꓲ ꓟꓴ ꓐꓳ ꓠꓲꓳ꓿ ꓠꓴ ꓔꓯ ꓥꓪ ꓕꓵꓼ ꓪꓽ ꓖꓶ ꓠꓬꓲ ꓬꓲ ꓗꓪ ꓐꓰ ꓓꓳ ꓡꓰ ꓕꓱ ꓡꓱ ꓗꓳ ꓑꓳ ꓬꓲ ꓔꓯ ꓝꓮꓲ ꓕꓽ ꓓꓳ ꓡꓰ ꓐꓯ ꓖꓶ ꓡꓳ꓿ ꓠꓲꓽ ꓠꓬ ꓘꓴ ꓓꓳ ꓡ ꓢꓲ ꓬꓲ ꓔꓯ ꓮꓽ ꓘꓶꓸ ꓙꓵꓹ ꓢꓲ ꓠꓬꓲ ꓓꓳꓽ ꓙꓰꓳ꓿ ꓤ ꓖꓴ ꓡꓲ ꓤ ꓠꓬ ꓞꓳ ꓫꓵꓻ ꓡꓰ ꓐꓰ ꓗꓷ ꓡꓰ ꓠꓬꓲ ꓬꓲ ꓪꓽ ꓟꓬꓽ ꓠꓬꓲ ꓕꓲ ꓐꓱ ꓠꓬ ꓬꓲ ꓠꓽ ꓫꓴꓽ ꓐꓬꓽ ꓡꓳ꓿ ꓬꓰ-ꓢꓴ ꓠꓬ ꓬꓲ ꓡꓯꓼ ꓒꓯꓹ ꓡꓰ ꓬꓲ ꓔꓯ ꓖꓳ ꓖꓶ ꓗꓷ ꓠꓬ ꓦꓰꓼ ꓓꓳ ꓡ ꓡꓳ꓿ ꓦꓲ ꓗꓪ ꓬꓰ-ꓢꓴ ꓓꓳ ꓡꓰ ꓠꓬ ꓬꓲ ꓛꓳꓽ ꓒꓰꓹ ꓐꓴ ꓘꓳ ꓫꓵꓸ ꓫꓱˍ ꓐꓰ ꓬꓲ ꓔꓯ ꓮ ꓡꓲ ꓗꓷ ꓡꓰ ꓠꓬꓲ ꓥꓪ ꓠꓴꓽ ꓠꓬ ꓠꓲꓽ ꓗꓽ ꓓꓴ ꓟꓽ ꓐ ꓡ ꓡ ꓠꓽ ꓠꓬ ꓡꓳ꓿ ꓬꓰ-ꓢꓴ ꓡꓰ ꓬꓲ ꓪꓽ ꓔꓯ ꓕꓱ ꓡꓱ ꓡꓳ ꓫꓵꓽ ꓠꓽ ꓪꓽ ꓘꓴˍ ꓟ ꓗꓪ ꓐꓰ ꓟꓽ ꓥ ꓠꓬ ꓗꓽ ꓓꓳ ꓗꓷ ꓟꓽ ꓐ ꓡ ꓐꓯ ꓗꓷ ꓡꓳ꓿